ཁ꯭ꯔི་སི་མ་སི ꓑꓮꓲ ꓗꓴꓸ ꓗꓷ ꓗꓸ ꓠꓯ ꓥꓪꓽ ꓠꓬꓲ ꓕꓲ ꓠꓬꓲ ꓥ ꓟ ꓠꓽ ꓠꓬꓲ ꓠꓬꓲ ꓗꓪ ꓵ ꓠꓹ ꓟ ꓢꓲꓽ ꓫꓬ ꓕꓳ ꓶ ꓝꓲ ꓠꓬ ꓡꓴꓽ ꓘꓹ ꓕꓳ ꓶ 2 ꓕꓱ 22 ꓝꓲꓸ ꓗꓪ ꓐꓰ 35 ꓝꓲꓸ ꓗꓪ ꓛꓲ ꓥ ꓡꓳ꓿ ꓟꓳ-ꓫꓲ ꓙꓴꓽ ꓗ ꓔꓯ ꓞꓳ ꓢꓲ ꓢꓲꓽ ꓫꓬ ꓡꓰ ꓝꓲˍ ꓟ ꓦꓬꓼ ꓠꓬꓲ ꓐꓲ ꓡ ꓕꓯ ꓟ-ꓡꓲ-ꓮ ꓐꓰ ꓬꓳ-ꓢꓰ ꓠꓬ ꓤ ꓠꓱ ꓤ ꓔꓯ ꓟꓯꓻ ꓔ ꓢꓲ ꓪꓴ-ꓢ ꓔꓯ ꓔꓲ ꓚꓲꓸ ꓖꓶ ꓠꓹ ꓟ ꓙꓱ-ꓣꓴ-ꓢ-ꓡꓱ ꓗꓪ ꓔꓯꓹ ꓙꓰˍ ꓡꓳ꓿ ꓮ ꓡꓲꓳ ꓐꓯ ꓠꓬ ꓢꓲ ꓒꓽ ꓙꓴꓽ ꓗ ꓗꓪ ꓬꓲ ꓪꓴꓸ ꓦꓵꓻ ꓟꓶˍ ꓟ ꓤ ꓪꓴꓽ ꓮ ꓡꓲ ꓕꓲ ꓣꓳˍ ꓟꓲ ꓢꓲ ꓒꓽ ꓔꓯ ꓔꓲ ꓚꓲꓸ ꓖꓶ ꓠ ꓗꓹ ꓡꓳ ꓐꓰ ꓑꓳꓽ ꓔ ꓡꓳ꓿ ꓬꓲ ꓪꓽ ꓠꓬ ꓢꓲ ꓒꓽ ꓙꓴꓽ ꓗ ꓗꓪ ꓐꓯ ꓔ ꓟ ꓡꓰ ꓐꓰ ꓮꓸ ꓖꓴꓽ ꓕꓲ ꓚꓱꓹ ꓥ ꓠꓬ ꓓꓵꓽ ꓑꓶꓸ ꓤ ꓠꓬꓲꓽ ꓟ ꓪꓴ-ꓢ ꓔꓯ ꓔꓲ ꓖꓶ ꓬꓰˍ ꓡꓳ꓿ ꓖꓳ ꓕꓯ ꓙꓱ-ꓣꓴ-ꓢ-ꓡꓱ ꓗꓪ ꓢꓲ ꓟꓲ ꓟꓬꓱ ꓔ ꓢꓴ ꓕꓲ ꓣꓳ ꓔꓬ ꓡꓳ꓿ ꓬꓲ ꓠꓬ ꓜꓲ ꓫꓬꓹ ꓟ ꓐꓰ ꓠꓲꓹ ꓒꓵꓽ ꓠꓲꓹ ꓡꓱ ꓢꓴ ꓥ ꓢꓲ ꓬꓲ-ꓢꓷ-ꓡꓰ ꓔꓯ ꓠꓲꓹ ꓗꓴ ꓖꓶ ꓡ ꓢꓴ ꓔꓯ ꓦꓴꓽ ꓠꓬꓹ ꓔꓬ ꓢꓴ ꓥ ꓢꓲ ꓠꓬꓲ ꓢꓲꓽ ꓫꓬꓹ ꓟ ꓦ ꓠꓬ ꓬꓲˍ ꓐꓰ ꓔꓬ ꓡꓳ꓿ ꓢꓲ ꓒꓽ ꓬꓲ ꓙꓳ ꓢꓴ ꓔꓯ ꓟꓽ ꓟꓳꓻ ꓕ ꓑꓳꓸ ꓠꓴ ꓠꓬ ꓟꓽ ꓫꓵ ꓐꓰ ꓢꓲꓽ ꓫꓬꓹ ꓟ ꓦ ꓡꓰ ꓬꓲ ꓔꓯ ꓟꓳꓸ ꓖꓶ ꓔ ꓟ ꓥ ꓡꓳ꓿ ꓬꓲ ꓠꓬ ꓢꓲꓽ ꓫꓬꓹ ꓟ ꓦ ꓡꓰ ꓬꓲ ꓔꓯ ꓬꓲꓼ ꓠꓬꓲꓸ ꓖꓶˍ ꓟ ꓔꓯ ꓛꓳ ꓢꓲ ꓢꓲꓽ ꓫꓬꓹ ꓦꓲ ꓗꓪ ꓓꓵꓽ ꓡꓰˍ ꓡꓳ꓿ ꓬꓰ-ꓢꓴ ꓬꓲ ꓐꓹ ꓐ ꓟꓸ ꓟ ꓠꓬ ꓙꓵꓽ ꓗ ꓗꓪ ꓟ ꓗ ꓫꓵꓽ ꓔꓯ ꓛꓳ ꓢꓲ ꓤ ꓠꓱ ꓤ ꓔꓯ ꓢꓲꓽ ꓫꓬꓹ ꓦꓲ ꓗꓪ ꓔꓯꓹ ꓓꓵꓽ ꓡ ꓕꓯ ꓢꓲ ꓟꓲ ꓠꓬ ꓬꓰ-ꓢꓴ ꓔꓯ ꓬꓲ ꓡꓯꓼ ꓖꓳ ꓗꓪ ꓔꓯꓹ ꓔ ꓢꓲ ꓪꓴ-ꓢ ꓔꓯ ꓫꓱꓸ ꓖꓶ ꓢꓲ ꓠꓬꓲ ꓢꓲ ꓒꓽꓳ ꓠꓴ ꓐꓯ ꓟꓽ ꓡꓰ ꓐꓰ ꓮ ꓟꓶ ꓠꓴ ꓚꓳ ꓑꓸ ꓥꓪ ꓔꓯ ꓧꓪꓸ ꓧꓪꓸˍ ꓐꓰ ꓙꓰ ꓝꓲ ꓡꓯ꓿ ꓠꓴ ꓡꓰ ꓞꓳ ꓫꓵꓽ ꓐꓴ ꓟꓲ ꓕꓯ ꓗꓪ ꓚ ꓖꓶ ꓔ ꓟ ꓠꓴ ꓫꓴ ꓣꓴˍ ꓟ ꓣꓱꓽ ꓛꓰ ꓔꓯ ꓥꓪ ꓟꓳꓻ ꓪ ꓡꓰꓳ꓿ ꓬꓲ ꓠꓬ ꓑꓶꓽ ꓞꓳ ꓔꓯ ꓡꓬꓸ ꓖꓶˍ ꓟ ꓠꓬꓲ ꓟꓳꓻ ꓓꓴ ꓥ ꓢꓲ ꓠꓴ ꓑ ꓫꓬꓼ ꓬꓲ-ꓢꓷ-ꓡꓰ ꓐꓴ ꓟꓬꓱ ꓓꓳꓽ ꓥ ꓡꓳ ꓐꓯ ꓡꓳ꓿ ꓖꓳ ꓡꓱ ꓠꓬ ꓬꓰ-ꓢꓴ ꓔꓯ ꓖꓴˍ ꓟ ꓐꓯ ꓘꓶꓽ ꓕꓱ ꓟ ꓗꓪ ꓐꓰ ꓬꓲ ꓐꓹ ꓐ ꓟꓸ ꓟ ꓠꓬ ꓓꓵꓽ ꓙꓽ ꓟꓶˍ ꓡꓳ꓿ ꓢꓲ ꓟꓲ ꓡꓰ ꓬꓲ ꓪꓽ ꓔꓯ ꓶꓼ ꓥꓳꓽ ꓙꓱꓽ ꓖꓶ ꓢꓲ ꓬꓲꓼ ꓟꓹ ꓟ ꓟ-ꓡꓲ ꓔꓯ ꓠꓽ ꓠꓹ ꓤ ꓠꓱ ꓕꓱ ꓟ ꓠꓬ ꓬꓲ-ꓢꓷ-ꓡꓰ ꓮꓽ ꓟꓬꓹ ꓣꓳ ꓔꓯ ꓚꓬꓴ ꓟꓶ ꓝꓲ ꓠꓹ ꓟ ꓐꓰ ꓝꓮꓲ ꓮꓽ ꓟꓬꓹ ꓣꓳ ꓔꓯ ꓡꓱꓸ ꓗꓷ ꓝꓲ ꓠꓹ ꓟ ꓪꓴ-ꓢ ꓡꓰ ꓢꓲꓽ ꓚꓰꓸ ꓔ ꓟ ꓥ ꓡꓳ꓿ ꓬꓲ ꓠꓽ ꓢꓴ ꓡꓰ ꓔꓳꓹ ꓡ ꓟ ꓢꓷꓸ ꓡꓰ ꓓꓴ ꓒꓵꓽ ꓡ ꓥꓳ꓿ ꓝꓮꓲ ꓬꓲ ꓠꓬ ꓮꓽ ꓟꓬꓹ ꓣꓳ ꓓꓵꓽ ꓙꓽˍ ꓟ ꓔꓯ ꓟꓳꓸ ꓖꓶ ꓓꓳ ꓡ ꓝꓲ ꓠꓹ ꓟ ꓪꓴ-ꓢ ꓡꓰ ꓢꓲꓽ ꓚꓰꓸ ꓔ ꓢꓴ ꓥ ꓡꓳ꓿ ꓠꓴ ꓠꓲꓹ ꓟ ꓔꓯˍ ꓟꓲ ꓬꓲ ꓑꓶꓸ ꓓꓴ ꓮꓸ ꓕꓽ ꓪꓴꓸ ꓒꓲꓹ ꓡꓰ ꓗꓸ ꓙ ꓙꓰˍ ꓟ ꓡꓰ ꓐꓰ ꓗꓸ ꓬꓯꓼ ꓡ ꓥꓳ ꓐꓯ ꓡꓳ꓿ ꓮ ꓟꓶ ꓶꓼ ꓗꓷ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿